ꓮꓽ ꓙꓵ ꓢꓲ ꓔꓯ ꓧꓪ ꓧꓪ 2020 ꓦ ꓟ 3 ꓠꓬꓲ 2022 ꓘꓳꓼ ꓠꓽ ꓕꓲ ꓠꓬꓲ ꓗꓪ ꓛꓲ ꓧꓪ ꓔ ꓟ ꓓꓳꓽ ꓔꓯ RVA ꓡꓲ ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓲ-ꓓꓳ-ꓠꓲ-ꓫꓬ ꓗꓴꓷꓼ ꓐꓳ ꓡꓴ ꓡꓳ ꓖꓪ ꓔꓶ ꓗꓪ ꓓꓶꓽ ꓡꓯꓽ ꓧꓪ ꓟ ꓑꓶꓸ ꓓꓴ ꓑ ꓫꓬꓼ 174 ꓣꓳ ꓫꓵꓻ ꓡꓰˍ ꓟ ꓓꓳꓽ꓿ ꓮꓽ ꓟ ꓓꓲ ꓑꓴ ꓓꓻ ꓡꓳ ꓒꓱ ꓗꓪ ꓑꓯꓽ ꓛꓲ ꓧꓪ ꓢꓴ ꓝꓮꓲ ꓕꓲ ꓣꓳ ꓫꓵꓻ ꓡꓰˍ ꓟ ꓓꓳꓽ꓿ ꓟꓬꓽ ꓟ ꓗꓴꓷꓼ ꓑꓳꓸ ꓡꓳ ꓒꓱ ꓗꓪ ꓬꓲꓻ ꓙꓬ ꓙꓲꓽ ꓡ ꓟ ꓑꓶꓸ ꓓꓴ ꓑ ꓫꓬꓼ ꓐꓴ ꓫꓸ ꓔꓬ ꓟ ꓓꓳꓽ꓿ ꓟꓬꓽ ꓟ ꓗꓴꓷꓼ ꓘꓴꓽ ꓗꓪ ꓘꓳ-ꓪꓲ ꓠꓻ ꓫꓵꓽ ꓙꓳ ꓢꓴ ꓑ ꓫꓬꓼ ꓬꓲ ꓫꓵꓼ 275 ꓣꓳ ꓙꓳ ꓡꓰˍ ꓟ ꓓꓳꓽ꓿ ꓔꓲ ꓒ ꓪꓸ ꓔꓲ ꓩ-ꓣ-ꓢꓲ ꓠꓬ ꓟꓽ ꓙꓲˍ ꓟ ꓟꓲꓽ ꓔꓯ ꓠꓽ ꓡꓰ ꓠꓹ ꓟ ꓐꓱ ꓶ ꓣ-ꓫꓸ ꓗꓴꓷꓼ ꓙꓲꓽ ꓢꓲꓽ ꓒ ꓔꓯ ꓐꓯ ꓗꓷ ꓟ ꓓꓳꓽ꓿ ꓓꓳꓽ ꓫꓵꓽ ꓔꓯ ꓐꓯ ꓑꓶ ꓩꓴ ꓡ ꓥꓳ꓿ ꓲ-ꓓꓳ-ꓠꓲ-ꓫꓬ ꓗꓴꓷꓼ ꓗꓪ ꓐꓴ ꓡꓴ ꓡꓳ ꓖꓪ ꓔꓶ ꓗꓪ ꓓꓶꓽ ꓡꓯꓽ ꓧꓳ ꓗꓷ ꓟ ꓪꓴꓸ ꓠꓬꓲ ꓑ ꓫꓬꓼ 174 ꓣꓳ ꓫꓵꓻ ꓡꓰˍ ꓟ ꓓꓳꓽ꓿ 10 ꓦ ꓟ 2 ꓠꓬꓲ 2022 ꓘꓳꓼ ꓕꓯ ꓲ-ꓓꓳ-ꓠꓲ-ꓫꓬ ꓗꓴꓷꓼ ꓙ-ꓗ-ꓔ ꓡꓳ ꓒꓱ ꓗꓪ ꓐꓲ ꓡꓴ ꓡꓳ ꓖꓪ ꓔꓶ ꓗꓪ ꓓꓶꓽ ꓡꓯꓽ ꓧꓳ ꓗꓷ ꓟ ꓪꓴꓸ ꓠꓬꓲ ꓟꓲ ꓠꓯ ꓕꓯꓽ ꓢꓲ ꓗꓪ ꓮꓽ ꓟꓬꓹ ꓡꓳꓸ ꓟꓽ ꓐꓲˍ ꓟ ꓐꓴ ꓡꓴ ꓡꓳ ꓖꓪ ꓑꓮꓲ ꓒꓬꓱꓼ ꓣꓳ ꓐꓰ ꓢꓶ ꓪ ꓡꓳ꓿ ꓕꓱ ꓐꓴ ꓡꓴ ꓡꓳ ꓖꓪ ꓔꓶ ꓗꓪ ꓑ ꓫꓬꓼ ꓕꓲ ꓣꓳ ꓛꓳꓽ ꓕꓲ ꓣꓳ ꓓꓶꓽ ꓡꓯꓽ ꓧꓳˍ ꓟ ꓪꓴꓸ ꓠꓬꓲ ꓑ ꓫꓬꓼ 174 ꓣꓳ ꓫꓵꓻ ꓡꓰ ꓢꓲ ꓠꓬꓲ ꓠꓻ ꓓꓴ ꓡꓰ ꓢꓴ ꓑ ꓫꓬꓼ 180 ꓣꓳ ꓙꓳ ꓡꓰꓳ ꓐꓰ ꓐꓯ ꓔ ꓡꓳ꓿ ꓐꓴ ꓡꓴ ꓡꓳ ꓖꓪ ꓔꓶ ꓗꓪ ꓠꓬ ꓑ ꓫꓬꓼ 38000 ꓣꓳ ꓓꓰꓽˍ ꓟ ꓬꓲ ꓔꓶˍ ꓟꓲ ꓥ ꓡꓳ꓿ ꓲ-ꓓꓳ-ꓠꓲ-ꓫꓬ ꓗꓴꓷꓼ ꓗꓪ ꓐꓰ ꓐꓴ ꓡꓴ ꓡꓳ ꓖꓪ ꓜꓴ ꓥ ꓟ ꓙ-ꓪ ꓮ-ꓣꓲ-ꓟ FC ꓜꓴˍ ꓐꓰ ꓑ-ꓢꓲ-ꓐ-ꓬ ꓢ-ꓣ-ꓐ-ꓬ ꓐꓴ ꓡꓴ ꓑꓲꓹ ꓡꓯꓽ ꓘꓳˍ ꓕꓯ ꓢꓯꓸ ꓖꓴꓽ ꓢꓴ ꓑ ꓫꓬꓼ ꓐꓴ ꓠꓲꓹ ꓟ ꓟꓽ ꓗꓹ ꓛꓲˍ ꓟ ꓪꓴꓸ ꓠꓬꓲ ꓓꓶꓽ ꓡꓯꓽ ꓧꓳ ꓗꓷ ꓟ ꓥ ꓡꓳ꓿ ꓓꓶꓽ ꓡꓯꓽ ꓧꓳˍ ꓟ ꓙꓵꓹ ꓗꓪ ꓑ ꓫꓬꓼ ꓐꓴ ꓐꓴ ꓡꓴ ꓡꓳ ꓖꓪ ꓔꓶ ꓗꓪ ꓐꓰ ꓓꓳ ꓙꓰˍ ꓕꓯ ꓗꓹ ꓘꓶꓽ ꓓꓴꓽ ꓗꓪ ꓕꓲ ꓣꓳ ꓛꓳꓽ ꓕꓲ ꓣꓳ ꓠꓬꓲꓸ ꓗꓷ ꓟ ꓪꓴꓸ ꓠꓬꓲ ꓫꓵꓻ ꓡꓰˍ ꓟ ꓥ ꓡꓳ ꓐꓰ ꓢꓶ ꓪ ꓡꓳ꓿ ꓝꓮꓲ ꓲ-ꓓꓳ-ꓠꓲ-ꓫꓬ ꓗꓴꓷꓼ ꓗꓪ ꓑ ꓫꓬꓼ ꓫꓵꓻ ꓠ ꓗꓪ ꓛꓲ ꓒꓬꓱꓼ ꓡ ꓟ ꓪꓴꓸ ꓠꓬꓲ ꓐꓲ ꓡꓴ ꓡꓳ ꓖꓪ ꓓꓴ ꓔꓯ ꓠꓬꓲꓽ ꓫꓵꓽ ꓠꓽ ꓠꓽ ꓓꓴ ꓥꓴ ꓐꓰ ꓢꓶ ꓪ ꓡꓳ꓿ ꓗꓽ ꓟ ꓓꓲ ꓑꓴ ꓓꓻ ꓡꓳ ꓒꓱ ꓗꓪ ꓑꓯꓽ ꓛꓲ ꓧꓪ ꓢꓴ ꓝꓮꓲ ꓕꓲ ꓣꓳ ꓫꓵꓻ ꓡꓰˍ ꓟ ꓓꓳꓽ꓿ 9 ꓦ ꓟ 29 ꓠꓬꓲ 2022 ꓘꓳꓼ ꓕꓯ ꓗꓽ ꓟ ꓓꓲ ꓑꓴ ꓓꓻ ꓡꓳ ꓒꓱ ꓗꓪ ꓑꓯꓽ ꓛꓲ ꓧꓪ ꓢꓴ ꓑ ꓫꓬꓼ ꓝꓮꓲ ꓕꓲ ꓣꓳ ꓫꓵꓻ ꓡꓰꓳ ꓐꓰ ꓐꓯ ꓔ ꓡꓳ꓿ ꓫꓵꓻ ꓡꓰ ꓢꓴ ꓑ ꓫꓬꓼ ꓠꓬ ꓗꓽ ꓟ ꓓꓲ ꓑꓴ ꓓꓻ ꓡꓳ ꓒꓱ ꓙꓴ-ꓐꓲ-ꓡꓲ ꓘꓹ ꓗꓪ ꓔꓬ ꓢꓴ ꓟꓽ ꓒꓸ ꓘꓰ ꓟꓲ ꓔ ꓢꓴ ꓥ ꓡꓳ꓿ ꓬꓲ ꓠꓬ ꓑꓯꓽ ꓛꓲ ꓧꓪ ꓢꓲ ꓠꓬꓲ ꓪꓽ ꓙꓱꓽ ꓗꓪ ꓐꓰ ꓢꓰꓻ ꓫꓵꓻ ꓡꓰˍ ꓟ ꓥ ꓡꓳ꓿ ꓬꓲꓻ ꓙ ꓢꓴ ꓕꓲ ꓣꓳ ꓡꓰ ꓫ ꓕꓱ ꓔ ꓟ ꓠꓬ ꓑꓯꓽ ꓛꓲ ꓧꓪ ꓖꓴ ꓪꓽ ꓙꓱꓽ ꓗꓪ ꓐꓰ ꓢꓰꓻ ꓫꓵꓻ ꓡꓰˍ ꓟ ꓠꓬ ꓢ ꓠꓬꓲ ꓙꓳ ꓡꓰꓳ꓿ ꓫꓵꓻ ꓡꓰ ꓢꓴ ꓔꓯ ꓪꓽ ꓙꓱꓽ ꓗꓪ ꓔꓴ ꓗꓷꓳ ꓐꓰ ꓐꓯ ꓔ ꓡꓳ꓿ ꓝꓮꓲ ꓩꓴ ꓡꓯꓹ ꓪˍ ꓟ ꓘꓹ ꓗꓪ ꓠꓬꓲꓽ ꓠꓬꓲ ꓙꓰ ꓢꓲ ꓠꓬꓲ ꓫꓵꓻ ꓡꓰˍ ꓟ ꓓꓳꓽ ꓔꓯ ꓐꓯ ꓟꓸ ꓖꓶˍ ꓟ ꓥ ꓡꓳ ꓐꓰ ꓐꓯ ꓔ ꓡꓳ꓿ ꓫꓵꓻ ꓡꓰ ꓢꓴ ꓠꓬ ꓤ ꓠꓱ ꓤ ꓦꓲ ꓣꓳ ꓔꓬ ꓟ ꓦꓲ ꓢꓲ ꓒꓽ ꓕꓲ ꓣꓳ ꓥ ꓡꓳ ꓐꓰ ꓢꓷ ꓪ ꓡꓳ꓿ ꓞꓲ ꓠꓲꓹ ꓠꓬ ꓑꓯꓽ ꓚꓰꓽ ꓒꓴꓽ ꓮꓽ ꓘꓶꓸ ꓒꓴꓽ ꓡ ꓟ ꓪꓴꓸ ꓠꓬꓲ ꓑꓯꓽ ꓚꓰꓽ ꓧꓪ ꓢꓴ ꓑ ꓫꓬꓼ ꓮꓽ ꓟꓬꓹ ꓙꓳˍ ꓟ ꓥ ꓡꓳ꓿ ꓑꓯꓽ ꓚꓰꓽ ꓧꓪ ꓢꓲ ꓠꓬꓲ ꓫꓵꓻ ꓡꓰ ꓢꓴ ꓑ ꓫꓬꓼ ꓦꓲ ꓣꓳ ꓙꓳ ꓡꓰˍ ꓟ ꓥ ꓡꓳ꓿ ꓗꓳꓸ ꓗꓷˍ ꓟ ꓕꓲ ꓫꓵꓽ ꓠꓽ ꓘꓴꓽ ꓗꓪ ꓥ ꓟꓲ ꓑꓯꓽ ꓚꓰꓽ ꓧꓪ ꓢꓴ ꓠꓬꓲꓽ ꓣꓳ ꓫꓵꓻ ꓡꓰˍ ꓟ ꓥ ꓡꓳ꓿ ꓟꓬ ꓟꓸ ꓗꓴꓷꓼ ꓑꓳꓸ ꓡꓳ ꓒꓱ ꓗꓪ ꓬꓲꓻ ꓙꓬ ꓙꓵꓽ ꓔꓬ ꓟ ꓪꓴꓸ ꓠꓬꓲ ꓑ ꓫꓬꓼ ꓐꓴ ꓫꓸ ꓔꓬ ꓟ ꓓꓳꓽ ꓗꓴꓸ ꓦ ꓟ 30 ꓠꓬꓲ 2022 ꓘꓳꓼ ꓕꓯ ꓟꓬ ꓟꓸ ꓗꓴꓷꓼ ꓑꓳꓸ ꓡꓳ ꓒꓱ ꓗꓪ ꓬꓲꓻ ꓙꓬ ꓙꓵꓽ ꓔꓬ ꓟ ꓪꓴꓸ ꓠꓬꓲ ꓑ ꓫꓬꓼ ꓔꓬ ꓦꓲ ꓗꓪ ꓬꓲꓻ ꓙꓬ ꓓꓴꓽ ꓡ ꓡꓳ ꓐꓰ ꓐꓯ ꓔ ꓡꓳ꓿ ꓗꓴꓸ ꓦ ꓟ 30 ꓠꓬꓲ ꓠꓽ ꓥꓪꓽ ꓠꓬꓲ ꓠꓯꓼ ꓗꓴ ꓙꓵꓹ ꓕꓯ ꓟꓶꓽ ꓦ ꓮꓽ ꓟꓬꓹ ꓦ ꓟ ꓪꓴꓸ ꓠꓬꓲ ꓬꓲꓻ ꓙꓬ ꓙꓵꓽ ꓡ ꓟ ꓥ ꓡꓳ꓿ ꓟꓶꓽ ꓦ ꓮꓽ ꓟꓬꓹ ꓦ ꓟ ꓪꓴꓸ ꓠꓬꓲ ꓬꓲꓻ ꓙꓬ ꓡꓳ ꓗꓸ ꓮꓽ ꓟꓬꓹ ꓥ ꓟꓲ ꓬꓲꓻ ꓙꓬ ꓙꓵꓽ ꓔꓬ ꓟ ꓥ ꓡꓳ꓿ ꓬꓲꓻ ꓙꓬ ꓙꓵꓽ ꓔꓬ ꓟ ꓪꓴꓸ ꓠꓬꓲ ꓙ ꓖꓴ ꓗꓪ ꓑ ꓫꓬꓼ ꓐꓴ ꓙꓰ ꓠꓹ ꓟ ꓫꓸ ꓔꓬ ꓡꓳ ꓐꓰ ꓐꓯ ꓔ ꓡꓳ꓿ ꓑ ꓫꓬꓼ ꓐꓴ ꓔꓯ ꓬꓲꓻ ꓙ ꓢꓴ ꓜꓴꓻ ꓡꓰ ꓬꓲꓻ ꓙꓬ ꓟꓽ ꓛꓲ ꓡ ꓟ ꓔꓶꓸ ꓗꓪ ꓚꓲꓸ ꓖꓶ ꓔꓬ ꓡꓳ ꓐꓰ ꓐꓯ ꓔ ꓡꓳ꓿ ꓝꓮꓲ ꓬꓲꓻ ꓙ ꓢꓴ ꓜꓴꓻ ꓡꓰ ꓑ ꓫꓬꓼ ꓐꓴ ꓔꓯ ꓜꓻ ꓓꓳꓸ ꓓꓳꓸ ꓓꓴ ꓬꓲꓻ ꓙ ꓔꓬ ꓡꓳ ꓐꓰ ꓐꓯ ꓔ ꓡꓳ꓿ ꓟꓬ ꓟꓸ ꓗꓴꓷꓼ ꓘꓴꓽ ꓗꓪ ꓘꓳ-ꓪꓲ ꓠꓻ ꓫꓵꓽ ꓙꓳ ꓢꓴ ꓑ ꓫꓬꓼ ꓬꓲ ꓫꓵꓸ 275 ꓣꓳ ꓙꓳ ꓡꓰˍ ꓟ ꓓꓳꓽ ꓗꓴꓸ ꓦ ꓟ 30 ꓠꓬꓲ 2022 ꓘꓳꓼ ꓕꓯ ꓟꓬ ꓟꓸ ꓗꓴꓷꓼ ꓘꓴꓽ ꓗꓪ ꓘꓳ-ꓪꓲ ꓠꓻ ꓫꓵꓽ ꓙꓳ ꓢꓴ ꓑ ꓫꓬꓼ ꓬꓲ ꓫꓵꓸ 275 ꓣꓳ ꓙꓳ ꓡꓰꓳ ꓐꓰ ꓢꓷ ꓪ ꓡꓳ꓿ ꓠꓻ ꓫꓵꓽ ꓙꓳ ꓡꓰ ꓢꓴ ꓑ ꓫꓬꓼ ꓐꓴ ꓠꓬ ꓠꓻ ꓔꓬ ꓢꓴ ꓑ ꓫꓬꓼ ꓐꓴ ꓥ ꓢꓲ ꓠꓬꓲ ꓠꓻ ꓫꓵꓽ ꓚ ꓗꓷ ꓕꓯ ꓠꓻ ꓫꓵꓽ ꓙꓳ ꓡꓰˍ ꓟ ꓥ ꓡꓳ ꓐꓰ ꓢꓷ ꓪ ꓡꓳ꓿ ꓠꓻ ꓔꓬ ꓢꓴ ꓑ ꓫꓬꓼ ꓐꓴ ꓔꓯ 10 ꓦ ꓟ 1 ꓠꓬꓲ ꓗꓪ ꓐꓰ 10 ꓦ ꓟ 2 ꓠꓬꓲ ꓟꓶ ꓘꓶꓸ ꓦꓲꓸ ꓙꓵꓹ ꓗꓪ ꓛꓲ ꓠꓻ ꓫꓵꓽ ꓚ ꓗꓷ ꓢꓴ ꓑ ꓫꓬꓼ 192 ꓣꓳ ꓔꓯ ꓠꓻ ꓫꓵꓽ ꓚ ꓗꓷ ꓕꓯ ꓠꓻ ꓫꓵꓽ ꓙꓳ ꓡꓰ ꓢꓴ ꓑ ꓫꓬꓼ 275 ꓣꓳ ꓟꓳꓻ ꓡꓰꓳ ꓐꓰ ꓢꓷ ꓪ ꓡꓳ꓿ ꓟꓬ ꓟꓸ ꓗꓴꓷꓼ ꓘꓴꓽ ꓗꓪ ꓘꓳ-ꓪꓲ ꓠꓻ ꓫꓵꓽ ꓑꓶꓸ ꓓꓴ ꓠꓬꓲꓸ ꓠꓬꓲ ꓗꓪ ꓛꓲ ꓫꓵꓻ ꓢꓴ ꓑ ꓫꓬꓼ 19461 ꓣꓳ ꓙꓳ ꓡꓰ ꓢꓲ ꓠꓬꓲ ꓠꓻ ꓫꓵꓽ ꓓꓻ ꓡꓰ ꓢꓴ ꓑ ꓫꓬꓼ ꓐꓴ ꓠꓬ 598,506 ꓣꓳ ꓙꓳ ꓡꓰꓳ ꓐꓰ ꓢꓷ ꓪˍ ꓡꓳ꓿ ꓙꓵꓽ ꓪ ꓙꓳ ꓢꓴ ꓐꓴ ꓡꓰ ꓠꓻ ꓫꓵꓽ ꓙ ꓟꓳ ꓠꓹ ꓟ ꓐꓯꓼ ꓔ ꓡꓳ꓿ ꓔꓲ ꓒ ꓪꓸ ꓔꓲ ꓩ-ꓣꓷ-ꓢꓲ ꓠꓬ ꓟꓽ ꓙꓲˍ ꓟ ꓟꓲꓽ ꓔꓯ ꓠꓽ ꓡꓰ ꓠꓹ ꓟ ꓣ-ꓫꓸ ꓗꓴꓷꓼ ꓙꓵꓽ ꓢꓲꓽ ꓒ ꓔꓯ ꓓꓰꓽ ꓗꓷ ꓟ ꓓꓳꓽ 10 ꓟ 2 ꓠꓬꓲ 2022 ꓘꓳꓼ ꓕꓯ ꓔꓲ ꓒ ꓪꓸ ꓔꓲ ꓩ-ꓣꓷ-ꓢꓲ ꓠꓬ ꓟꓽ ꓙꓲˍ ꓟ ꓟꓲꓽ ꓬꓰ ꓔꓬ ꓟ ꓗꓪ ꓐꓰ ꓠꓽ ꓡꓰ ꓠꓹ ꓟ ꓣ-ꓫꓸ ꓗꓴꓷꓼ ꓙꓵꓽ ꓢꓲꓽ ꓒ ꓑꓴ-ꓔꓲ ꓔꓯ ꓓꓰꓽ ꓗꓷꓳ ꓐꓰ ꓐꓯꓼ ꓔ ꓡꓳ꓿ ꓝꓴꓲ ꓟꓽ ꓙꓳ ꓢꓴ ꓑ ꓫꓬꓼ ꓐꓴ ꓔꓯ ꓢꓰꓼˍ ꓟ ꓟꓲꓽ ꓠꓽ ꓡꓰ ꓠꓹ ꓟ ꓝꓮꓲ ꓑ ꓫꓬꓼ ꓐꓴ ꓔꓯ ꓠꓴ ꓠꓲꓹ ꓣꓱꓽ ꓢꓲ ꓠꓬꓲ ꓗꓴꓷꓼ ꓔꓯ ꓧꓳꓽ ꓪꓴꓸ ꓟꓴ ꓠꓹ ꓟ ꓐꓯ ꓗꓷ ꓟ ꓥ ꓡꓳ꓿ ꓝꓮꓲ ꓔꓲ ꓒ ꓪꓸ ꓔꓲ ꓩ-ꓣꓷ-ꓢꓲ ꓡꓰ ꓐꓯ ꓔ ꓟ ꓠꓬ ꓣ-ꓫꓸ ꓗꓴꓷꓼ ꓡꓰ ꓬꓴ-ꓗꓷ-ꓣꓲ ꓗꓴꓷꓼ ꓔꓯ ꓟꓯꓼ ꓢꓰꓼ ꓔꓬ ꓟ ꓠꓬ ꓮꓽ ꓟꓬꓹ ꓓꓴꓽ ꓙꓽ ꓫꓸ ꓓꓴ ꓚꓱꓹˍ ꓐꓰ ꓟꓲ ꓠꓯ ꓕꓯꓽ ꓢꓲ ꓗꓪ ꓮꓽ ꓘꓶꓸ ꓛꓲ ꓠꓲꓹ ꓟ ꓟꓽ ꓗꓹ ꓛꓲ ꓓꓴ ꓚꓱꓹ ꓥ ꓡꓳ ꓐꓰ ꓐꓯ ꓔ ꓡꓳ꓿ ꓝꓮꓲ ꓔꓲ ꓒ ꓪꓸ ꓔꓲ ꓩ-ꓣꓷ-ꓢꓲ ꓠꓬ ꓟꓯꓼ ꓢꓰꓼ ꓡꓯꓽ ꓘꓳ ꓔꓬ ꓟ ꓪꓴꓸ ꓠꓬꓲ ꓬꓴ-ꓗꓷ-ꓣꓲ ꓗꓴꓷꓼ ꓗꓪ ꓤ ꓠꓱ ꓤ ꓐꓴˍ ꓐꓰ ꓞꓲ ꓪꓴꓽ ꓡꓰ ꓢꓴ ꓐꓴ ꓮꓽ ꓘꓶꓸ ꓫꓸ ꓔꓬ ꓡꓳ ꓐꓰ ꓐꓯ ꓔ ꓡꓳ꓿ ꓔꓲ ꓒ ꓪꓸ ꓔꓲ ꓩ-ꓣꓷ-ꓢꓲ ꓠꓬ ꓣ-ꓫꓸ ꓗꓴꓷꓼ ꓐꓰ ꓬꓴ-ꓗꓷ-ꓣꓲ ꓗꓴꓷꓼ ꓢꓲ ꓡꓲ ꓟꓶ ꓠꓹ ꓟ ꓢꓯꓼ ꓕꓴ ꓢꓲ ꓠꓬꓲ ꓟꓲꓽ ꓬꓰ ꓠꓹ ꓟ ꓓꓰꓽ ꓗꓷ ꓟ ꓥ ꓡꓳ꓿ ꓡ ꓞꓳ ꓕꓲ ꓣꓳ ꓛꓳꓽ ꓕꓲ ꓣꓳ ꓠꓲꓹ ꓟ ꓗꓪ ꓡ ꓞꓳ ꓔꓯ ꓠꓴ ꓠꓲꓹ ꓣꓱꓽ ꓢꓲ ꓠꓬꓲ ꓡ ꓞꓳ ꓔꓯ ꓠꓲꓹ ꓠꓴ ꓠꓹ ꓟ ꓐꓰ ꓝꓮꓲ ꓡ ꓞꓳ ꓢꓰꓼˍ ꓟ ꓟꓲꓽ ꓔꓯ ꓠꓽ ꓡꓰ ꓠꓹ ꓟ ꓔꓲ ꓒ ꓪꓸ ꓔꓲ ꓩ-ꓣꓷ-ꓢꓲ ꓠꓬ ꓪ-ꓔꓲ-ꓗꓷ ꓗꓴꓷꓼ ꓝꓲ ꓓꓴ ꓒꓲ-ꓕꓱ ꓪꓽ ꓘꓴ ꓦꓲ ꓗꓪ ꓪꓽ ꓘꓴˍ ꓟ ꓙꓵꓹ ꓗꓪ ꓐꓯ ꓗꓷ ꓟ ꓥ ꓡꓳ꓿ ꓠꓸ ꓡꓳꓸ ꓘꓳ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓡꓯꓼ ꓫꓬꓻ ꓮꓽ ꓟꓬꓹ ꓖꓶ ꓓꓴ ꓬꓲ ꓡꓯ꓿